ꓠꓲꓹ ꓠꓯꓸ ꓟ ꓬꓲꓼ ꓤ ꓠꓬꓲ ꓤ ꓐꓴ ꓕꓲ ꓕꓲ ꓠꓽ ꓢꓸ ꓢꓴ ꓟꓶ ꓢꓴ ꓐꓰ ꓢꓸ ꓪ ꓕꓱ ꓗꓪ ꓠꓬ ꓬꓲ ꓕꓲ ꓟꓳꓼ Preferential Option for the Poor ꓐꓯˍ ꓟ ꓞꓳ ꓢꓸ ꓐꓱ ꓶ ꓓꓵꓽ ꓙꓽˍ ꓟ ꓞꓳ ꓢꓸ ꓐꓱ ꓶ ꓠꓲꓹ ꓟ ꓠꓯꓸ ꓘꓳꓼ ꓗꓪ ꓗꓶꓸˍ ꓟ ꓬꓲ ꓕꓲ ꓟꓳꓼ ꓣꓳ ꓠ ꓠꓹ ꓓꓴ ꓬꓰ ꓓꓴ ꓬꓰ ꓡꓯ꓿ ꓣꓳ ꓗꓽ ꓔ ꓡꓲ ꓘꓴ ꓜꓲ ꓞꓳ ꓗꓪ ꓠꓯꓸ ꓘꓳꓼ ꓗꓪ ꓐꓰ ꓣꓳ ꓮꓽ ꓙꓵ ꓔꓯ ꓕꓱ ꓡꓰ ꓟꓸ ꓔ ꓫꓵꓽ ꓙꓳˍ ꓡꓳ꓿ ꓣꓳ ꓓꓵꓽ ꓙꓽ ꓞꓷꓹ ꓗꓷ ꓟ ꓣꓳ ꓚꓲ ꓛꓬ ꓐꓱ ꓶ ꓥ ꓠꓬ ꓣꓳ ꓒꓳꓹ ꓣꓳ ꓜꓴꓻ ꓐꓱ ꓶ ꓥ ꓠꓬ ꓘꓴ ꓜꓲ ꓞꓳ ꓐꓱ ꓶ ꓥ ꓠꓬ ꓣꓳ ꓮꓽ ꓞꓳ ꓬꓯꓼ ꓣꓳ ꓗꓴꓷꓼ ꓙꓱꓽ ꓟꓯꓼ ꓙꓱꓽ ꓢꓴ ꓓꓵꓽ ꓙꓽ ꓞꓷꓹ ꓓꓴ ꓕꓲ ꓫꓵꓽ ꓫꓵꓽ ꓓꓽ ꓤ ꓫꓵꓽ ꓐꓯˍ ꓟ ꓬꓰˍ ꓕꓯ ꓠꓬ ꓞꓳ ꓢꓸ ꓐꓱ ꓶ ꓟꓽ ꓓꓵꓽ ꓙꓽˍ ꓠꓬ ꓟꓽ ꓓ ꓐꓰ ꓣꓳ ꓔꓯ ꓟꓸ ꓖꓶ ꓔ ꓟ ꓙꓳˍ ꓡꓳ꓿ ꓣꓳ ꓕꓲ ꓫꓵꓽ ꓫꓵꓽ ꓬꓰ ꓠꓹ ꓟ ꓣꓳ ꓕꓲ ꓫꓵꓽ ꓫꓵꓽ ꓕꓲ ꓪꓽ ꓕꓲ ꓡꓰ ꓕꓲ ꓓꓶꓽ ꓬꓰ ꓠꓹ ꓟ ꓓꓵꓽ ꓙꓽ ꓞꓷꓹ ꓔ ꓫꓵꓽ ꓕꓲ ꓫꓵꓽ ꓫꓵꓽ ꓙꓳˍ ꓥꓳ ꓐꓯ ꓠꓬ ꓕꓱ ꓟ ꓠꓬ ꓢꓸ ꓢꓴ ꓟꓶ ꓢꓴ ꓔꓯ ꓮ ꓡꓲ ꓪꓰ ꓠꓻ ꓡꓰ ꓝꓲ ꓐ ꓡ ꓡ꓿ ꓮ ꓡꓲ ꓪꓰ ꓢꓸ ꓢꓴ ꓟꓶ ꓢꓴ ꓠꓬ ꓣꓳ ꓓꓵꓽ ꓙꓽ ꓞꓷꓹ ꓟ ꓗꓪ ꓐꓰ ꓢꓸ ꓙꓱ ꓡꓰˍ ꓡ ꓐꓯˍ ꓟ ꓔꓯ ꓮ ꓕꓯ ꓥ ꓟꓲ ꓣꓳ ꓓꓵꓽ ꓙꓽ ꓠ ꓗꓹ ꓡꓳ꓿ ꓬꓲ ꓪꓽ ꓐꓱ ꓶ ꓢꓪꓸ ꓖꓶ ꓠ ꓗꓹ ꓡꓳ ꓐꓰ ꓘꓴ ꓜꓲ ꓞꓳ ꓡꓰ ꓣꓳ ꓔꓯ ꓟꓳꓸ ꓖꓶˍ ꓡꓳ꓿ ꓠꓯ ꓞꓲꓼ ꓫꓬꓹ ꓒ ꓠꓯ ꓞꓲꓼ ꓟꓸ ꓒ ꓠꓬ ꓬꓲ ꓪꓽ ꓞꓳ ꓠ ꓮꓽ ꓘꓶꓸ ꓚꓰꓼˍ ꓟ ꓞꓳ ꓠ ꓮꓽ ꓘꓶꓸ ꓠꓻ ꓔꓬ ꓟ ꓫꓵꓻ ꓓꓵꓽ ꓗꓪ ꓔꓬ ꓟ ꓠꓻ ꓢꓴ ꓒꓬꓽ ꓢꓴ ꓔꓯ ꓟꓬꓽ ꓠꓬꓲ ꓕꓱ ꓡꓰ ꓐꓰ ꓬꓲ ꓪꓽ ꓮꓽ ꓬꓲ ꓖꓶˍ ꓟ ꓡꓰ ꓐꓰ ꓬꓲ ꓪꓽ ꓡꓳꓸ ꓠꓬꓲ ꓖꓶˍ ꓟ ꓡꓰ ꓐꓰ ꓞꓳ ꓤ ꓣꓳ ꓘꓴ ꓜꓲ ꓞꓳ ꓗꓪ ꓥ ꓟꓲ ꓣꓳ ꓬꓰˍ ꓗꓪ ꓥ ꓟꓲ ꓞꓳ ꓢꓸ ꓐꓱ ꓶ ꓘꓶꓸ ꓕꓯ ꓓꓵꓽ ꓙꓽ ꓠ ꓗꓹ ꓡꓳ ꓐꓯ ꓢꓲ ꓠꓬꓲ ꓣꓳ ꓔꓯ ꓘꓴ ꓜꓲ ꓞꓳ ꓗꓪ ꓐꓰ ꓟꓳꓸ ꓖꓶ ꓡ ꓡꓳ꓿ ꓕꓱ ꓟ ꓠꓬ ꓮꓽ ꓔꓳ ꓔꓳ ꓐꓯ ꓔꓬ ꓫꓵꓽ ꓟꓽ ꓥ꓿ ꓟꓸ ꓟꓲ ꓑꓶꓽ ꓗꓪ ꓥ ꓟꓲ ꓕꓱ ꓡꓱ ꓣꓳ ꓔꓯ ꓐꓯ ꓟꓳꓸ ꓖꓶ ꓔ ꓡꓳ꓿ ꓔꓯ ꓥꓳꓽ ꓐꓯ ꓠꓬ ꓥꓳꓽ ꓙꓱ ꓕꓳ ꓶ 14 ꓕꓱ 31 ꓝꓲꓸ ꓗꓪ ꓞꓳ ꓢꓸ ꓔꓯ ꓠꓬꓲꓸ ꓢꓴ ꓠꓬ ꓬꓲ ꓔꓯ ꓚꓰꓼ ꓢꓴ ꓔꓯ ꓠꓬꓲꓸ ꓢꓴ ꓥ ꓡꓳ ꓐꓰ ꓐꓯ ꓔ ꓡꓳ꓿ ꓬꓲ ꓪꓽ ꓔꓯ ꓙꓳ ꓒꓵꓽ ꓢꓴ ꓬꓲ ꓪꓽ ꓔꓯ ꓠꓬꓲ ꓙ ꓢꓴ ꓠꓬ ꓪꓴ-ꓢ ꓔꓯ ꓫꓱꓸ ꓖꓶ ꓢꓴ ꓥ ꓡꓳ ꓐꓰ ꓐꓯ ꓔ ꓡꓳ꓿ ꓢꓲ ꓒꓽ ꓬꓰ-ꓢꓴ ꓬꓲ ꓚꓲ ꓛꓬ ꓥ ꓟꓲ ꓞꓳ ꓢꓸ ꓐꓴ ꓝꓮꓲ ꓢꓴ ꓡꓰ ꓡꓳ ꓒꓰ ꓗꓷ ꓢꓴ ꓐꓰ ꓕꓲ ꓡꓰˍ ꓐꓰ ꓔꓬ ꓢꓲ ꓠꓬꓲ ꓬꓲ ꓪꓽ ꓐꓰ ꓙꓽ ꓙꓽ ꓗꓷ ꓟ ꓣꓳ ꓟꓳˍ ꓡꓳ꓿ ꓗꓳ ꓡꓱ ꓠꓬꓲ ꓡꓴꓽ ꓘꓹ ꓕꓳ ꓶ 4 ꓕꓱ 18 ꓝꓲꓸ ꓗꓪ ꓢꓸ ꓢꓴ ꓟꓶ ꓢꓴ ꓔꓯ ꓬꓰ ꓙ ꓠꓹ ꓟ ꓪꓴ-ꓢ ꓡꓰ ꓥꓪ ꓔꓯ ꓟꓲ ꓢꓲ ꓟꓲ ꓖꓶ ꓗꓷꓳ ꓐꓰ ꓠꓬꓲ ꓢꓲ ꓒꓽ ꓬꓰ-ꓢꓴ ꓣꓳ ꓔꓯ ꓐꓯ ꓔ ꓟ ꓙꓳˍ ꓡꓳ꓿ ꓗꓳ ꓡꓱ ꓠꓬꓲ ꓣꓳ ꓕꓱ ꓡꓱ ꓐꓰ ꓬꓰˍ ꓕꓯ ꓟꓷꓽ ꓠꓷꓹ ꓘꓶꓽ ꓗꓪ ꓐꓰ ꓡꓰ ꓟꓽ ꓥ꓿ ꓣꓳ ꓘꓴ ꓜꓲ ꓞꓳ ꓗꓸ ꓕꓲ ꓡꓰ ꓘꓴ ꓜꓲ ꓞꓳ ꓠꓬ ꓕꓱ ꓡꓱ ꓐꓰ ꓬꓰ ꓔ ꓫꓵꓽ ꓮꓽ ꓟꓬꓹ ꓙꓳˍ ꓫꓵꓽ ꓡꓳ꓿ ꓔꓯ ꓥꓳꓽ ꓐꓯ ꓠꓬ ꓗꓸ ꓣꓲ ꓔ ꓢꓲ ꓐꓯˍ ꓟ ꓖꓽ ꓣꓳ ꓠꓽ ꓐꓰ ꓐꓯˍ ꓟ ꓮ ꓟꓶ ꓕꓲ ꓟꓵꓽ ꓕꓲ ꓫꓵ ꓡꓱꓸꓼ ꓗꓪ ꓐꓰ ꓢꓸ ꓢꓴ ꓟꓶꓽ ꓢꓴ ꓔꓯ ꓬꓰ ꓙ ꓔꓬ ꓢꓴ ꓕꓱ ꓡꓱ ꓫꓵꓽ ꓬꓲ ꓜꓴꓻ ꓥ ꓟꓲ ꓙꓳˍ ꓡꓳ꓿ ꓣꓳ ꓟꓲꓽ ꓚꓲꓸ ꓠꓽ ꓗꓪ ꓥ ꓡ꓾ ꓡꓽ ꓫꓴ ꓗꓪ ꓥ ꓡ꓾ ꓥ ꓠꓬ ꓬꓰ ꓖꓳ ꓗꓪ ꓥ ꓡ꓾ ꓕꓱ ꓡꓱ ꓫꓵꓽ ꓣꓳ ꓗꓸ ꓔꓯ ꓡꓰ ꓘꓴ ꓜꓲ ꓞꓳ ꓔꓬ ꓔꓶꓸ ꓥ ꓕ ꓑꓳꓸ ꓗꓪ ꓗꓸ ꓣꓲ ꓫꓱꓸ ꓤ ꓓꓴ ꓟꓬꓱꓽ ꓬꓰ ꓫꓵꓽ ꓬꓲ ꓜꓴꓻ ꓕꓲ ꓜꓴꓻ ꓣꓳ ꓗꓸ ꓔꓯ ꓡꓰ ꓘꓴ ꓜꓲ ꓞꓳ ꓗꓪ ꓙꓳˍ ꓡꓳ꓿ ꓕꓱ ꓟ ꓡꓰ ꓟꓴ ꓞꓲ ꓢꓰꓽ ꓪꓲ-ꓢꓯꓸ ꓓꓲ ꓑꓳ ꓐꓯˍ ꓟ ꓢꓸ ꓢꓴ ꓟꓶꓽ ꓢꓴ ꓔꓯ ꓬꓰ ꓙ ꓢꓴ ꓕꓱ ꓟ ꓡꓰ ꓟꓴ ꓞꓲ ꓝꓮꓲ ꓫꓱꓸ ꓤ ꓓꓴ ꓟꓬꓱꓽ ꓬꓰ ꓔꓬ ꓫꓵꓽ ꓮꓽ ꓟꓬꓹ ꓣꓳ ꓘꓴ ꓜꓲ ꓞꓳ ꓠꓯꓸꓼ ꓗꓪ ꓐꓰ ꓙꓳˍ ꓫꓵꓽ ꓡꓳ꓿ ꓕꓱ ꓟ ꓠꓬ ꓣꓳ ꓘꓴ ꓜꓲ ꓞꓳ ꓠꓬ ꓟꓷꓽ ꓠꓷꓹ ꓘꓶꓽ ꓗꓪ ꓐꓰ ꓟꓶꓽ ꓥ ꓥ ꓐꓰ ꓚꓵ ꓚꓵ ꓬꓰ ꓔꓬ ꓡꓳ ꓐꓯˍ ꓟ ꓔꓯ ꓟꓳꓸ ꓖꓶ ꓡ ꓟ ꓥ ꓡꓳ꓿ ꓥ ꓡꓳ꓿ ꓣꓳ ꓠꓬ ꓕꓱ ꓡꓱ preferential option for the poor ꓐꓰ ꓐꓯˍ ꓕꓯ ꓣꓳ ꓕꓲ ꓣꓳ ꓘꓴ ꓡꓰ ꓠꓬ ꓮ ꓡꓲ ꓐꓰ ꓢꓸ ꓢꓴ ꓟꓶꓽ ꓢꓴ ꓔꓯ ꓬꓰ ꓙ ꓟ ꓡ ꓡ꓿ ꓕꓲ ꓠꓬꓲ ꓕꓲ ꓠꓬꓲ ꓞꓳ ꓙꓳˍ ꓟ ꓦꓬꓼ ꓠꓬꓲ ꓗꓪ ꓢ ꓫꓵꓽ ꓕꓱ ꓡꓱ ꓐꓰ ꓫꓬꓼ ꓖꓶ ꓠꓲꓹ ꓫꓵˍ ꓡꓳ꓿ ꓬꓲ ꓪꓴꓸ ꓕꓲ ꓫꓵꓽ ꓟ ꓠꓬ ꓬꓲ ꓪꓽ ꓢꓸ ꓢꓴ ꓟꓶꓽ ꓢꓴ ꓔꓯ ꓬꓰ ꓙ ꓟꓽ ꓐ ꓡ ꓡꓰ ꓠꓽ ꓬꓲ ꓪꓽ ꓔꓯ ꓙꓳꓽ ꓙꓳꓽ ꓠ ꓠꓹ ꓖꓶ ꓡꓯ ꓐꓯ ꓢꓲ ꓠꓬꓲ ꓫꓬꓼ ꓖꓶ ꓠꓲꓹ ꓫꓵˍ ꓡꓳ꓿ ꓬꓲ ꓪꓽ ꓢꓸ ꓙꓵ ꓔꓬ ꓟ ꓬꓲ ꓪꓽ ꓠꓲꓹ ꓟ ꓠꓯꓸꓼ ꓗꓴꓽ ꓗꓪ ꓥꓴ ꓔꓬ ꓟ ꓬꓲ ꓪꓽ ꓠꓲꓹ ꓟ ꓠꓯꓸꓼ ꓗꓴꓽ ꓗꓪ ꓐꓯ ꓠꓲꓹ ꓫꓵˍ ꓟ ꓐꓯ ꓧꓪꓸ ꓘꓶꓽ ꓔꓯ ꓙꓳꓽ ꓙꓳꓽ ꓠ ꓠꓹ ꓖꓶ꓿ ꓠꓬꓲ ꓫꓵꓽ ꓕꓲ ꓫꓵꓽ ꓟ ꓠꓬ ꓠꓴ ꓤꓲ ꓔꓯ ꓚꓴꓽ ꓚꓴꓹ ꓐꓰ ꓞꓳ ꓙꓳ ꓟꓽ ꓣꓱꓽ ꓟꓽ ꓓ ꓗꓪ ꓡꓰ ꓣꓱꓽ ꓔꓯ ꓥꓳꓽ ꓐꓯ ꓠꓬ ꓠꓴ ꓣꓱꓽ ꓟꓽ ꓞꓹ ꓟ ꓔꓯ ꓕꓽ ꓪꓴ꓾ ꓠꓴ ꓟꓽ ꓣꓱꓽ ꓠꓬꓲ ꓟꓽ ꓣꓱꓽ ꓣꓱꓽ ꓐꓰ ꓓꓻˍ ꓟ ꓔꓯ ꓟꓽ ꓪꓴ ꓪꓴ ꓐꓰ ꓖꓳ ꓟ ꓔꓯ ꓞꓳ ꓢꓸ ꓢꓴ ꓟꓶꓽ ꓢꓴ ꓔꓯ ꓬꓰ ꓙ꓿ ꓕꓱ ꓡꓱ ꓬꓰ ꓠꓬ ꓠꓴ ꓠꓬ ꓢꓸ ꓢꓴ ꓟꓶꓽ ꓢꓴ ꓔꓯ ꓬꓰ ꓙ ꓔꓬ ꓟ ꓡꓰ ꓟꓽ ꓞꓲ ꓢꓲꓽ ꓫꓬ ꓕꓳ ꓶ ꓔꓯ ꓥ ꓟꓲ ꓠꓴ ꓠꓬ ꓠꓴ ꓤꓲ ꓗꓪ ꓕꓱ ꓡꓱ ꓟꓸ ꓖꓶ ꓔꓬ ꓟ ꓥ ꓡꓳ꓿ ꓝꓮꓲ ꓢ ꓫꓵꓽ ꓕꓯ ꓫꓵꓽ ꓟ ꓠꓬ ꓢꓸ ꓢꓴ ꓟꓶꓽ ꓢꓴ ꓔꓯ ꓖꓶ ꓙꓽ ꓖꓶ ꓓꓳꓻ ꓗꓪ ꓠꓴ ꓟꓬꓱꓽ ꓬꓰ ꓙ ꓙꓰ ꓔꓯ ꓥꓳꓽ ꓐꓯ ꓠꓬ ꓣꓳ ꓒꓴ ꓫꓵ ꓬꓰ ꓙ ꓟꓽ ꓐ ꓡ ꓡꓰ ꓠꓽ ꓣꓳ ꓫꓬꓼ ꓪꓽ ꓗꓪ ꓐꓰ ꓢꓸ ꓢꓴ ꓟꓶꓽ ꓢꓴ ꓬꓰ ꓙ ꓢꓴ ꓔꓬ ꓐ ꓬꓰ ꓢꓲ ꓠꓬꓲ ꓬꓲ ꓪꓽ ꓔꓯ ꓬꓰ ꓙˍ ꓟ ꓠꓴ ꓢꓷꓸˍ ꓟ ꓢꓷꓸ ꓠꓲꓹ ꓗꓪ ꓐꓰ ꓕꓳ ꓶ ꓟꓸ ꓖꓶˍ ꓟ ꓠꓴ ꓢꓷꓸˍ ꓟ ꓗꓪ ꓐꓰ ꓞꓳ ꓢꓸ ꓔꓯ ꓬꓰ ꓙˍ ꓟ ꓕꓱ ꓡꓱ ꓫꓵꓽ ꓢ ꓫꓵꓽ ꓬꓰ ꓠꓬ ꓠꓴ ꓠꓬ ꓢꓸ ꓫꓵ ꓟꓶꓽ ꓫꓵ ꓔꓯ ꓬꓰ ꓙ ꓔꓬ ꓟ ꓥ ꓡꓳ꓿ ꓖꓳ ꓡꓱ ꓠꓬꓲ ꓢ ꓫꓵꓽ ꓔꓯ ꓣꓳ ꓕꓱ ꓡꓱ ꓐꓰ ꓬꓲ ꓟꓬꓱ ꓠꓴ ꓥꓳ ꓐꓯ ꓠꓬ ꓬꓲ ꓪꓴꓸ ꓕꓲ ꓟ ꓠꓬ listen first ꓬꓲ ꓪꓽ ꓔꓯ ꓙꓳꓽ ꓙꓳꓽ ꓠ ꓠꓹ꓿ ꓠꓬꓲ ꓫꓵꓽ ꓕꓲ ꓫꓵꓽ ꓟ ꓠꓬ simplify your life ꓠꓴ ꓤꓲ ꓗꓪ ꓙꓳꓽ ꓙꓳꓽ ꓐꓰ ꓞꓳ ꓙꓳ꓾ ꓠꓴ ꓤꓲ ꓗꓪ ꓠꓴ ꓤꓲ ꓔꓯ ꓟꓽ ꓣꓱꓽ ꓟꓽ ꓓ ꓟ ꓡꓰ ꓣꓱꓽ ꓢꓲ ꓠꓬꓲ ꓟꓽ ꓣꓱꓽ ꓓ ꓟ ꓔꓯ ꓟꓽ ꓪꓴ ꓪꓴ ꓐꓰ ꓠꓴ ꓤꓲ ꓔꓯ ꓙꓳꓽ ꓙꓳꓽ ꓫꓬꓹ ꓣꓳꓽ ꓗꓷ꓿ ꓢ ꓫꓵꓽ ꓕꓲ ꓫꓵꓽ ꓟ ꓠꓬ engage in direct action ꓐꓯˍ ꓟ ꓣꓳ ꓕꓱ ꓡꓱ ꓫꓱꓸ ꓤ ꓓꓴ ꓟꓬꓱꓽ ꓗꓪ ꓚꓲ ꓛꓬ ꓡꓰ ꓔ ꓐ ꓢꓲ ꓠꓬꓲ ꓫꓬꓼ ꓕꓯ ꓟ ꓕꓱ ꓡꓱ ꓢ ꓫꓵꓽ ꓬꓰ ꓠꓬ ꓠꓴ ꓠꓬ ꓢꓸ ꓢꓴ ꓟꓶꓽ ꓢꓴ ꓔꓯ ꓬꓰ ꓙ ꓔꓬ ꓟ ꓥꓳ ꓐꓯˍ ꓟ ꓠꓬꓲꓸ ꓠꓬꓲ ꓠꓴ ꓪꓽ ꓔꓯ ꓫꓬꓼ ꓖꓶ ꓠꓲꓹ ꓫꓵˍ ꓡꓳ꓿ ꓮꓽ ꓙꓵ ꓢꓴ ꓔꓯ ꓢꓸ ꓟꓳ꓿